ꓒ-ꓡꓲ-ꓢꓲ ꓐꓴ ꓓꓳ ꓙꓰ ꓢꓲ ꓬꓰ-ꓢꓴ ꓬꓲ ꓚꓲ ꓛꓬ ꓐꓯ ꓘꓶꓽ ꓗꓪ ꓐꓰ ꓬꓲ ꓔꓯ ꓮ ꓡꓲ ꓠꓸ ꓣꓳ ꓠꓹ ꓟ ꓖꓪ ꓙꓱ ꓡꓯꓽ ꓘꓳˍ ꓡꓳ꓿ ꓖꓳ ꓡꓱ ꓢꓲ ꓬꓲ ꓪꓽ ꓡꓰ ꓬꓲ ꓪꓽ ꓢꓲ ꓤ ꓐꓴ ꓐꓰ ꓩꓴ-ꓡꓲ ꓕꓲ ꓧꓳꓽ ꓟ ꓡ ꓞꓳ ꓔꓯ ꓬꓲ ꓔꓬ ꓗꓪ ꓝꓲ ꓩꓴ ꓢꓲ ꓟꓸ ꓒꓽꓳ꓾ ꓠꓴ ꓠꓽ ꓞꓳ ꓔꓱꓹ ꓥ ꓟ ꓐꓰ ꓢꓴ ꓒꓬꓱꓽ ꓔꓯ ꓟꓽ ꓢꓲ ꓢꓲ ꓔꓱꓹ ꓔꓱꓹꓼ ꓐꓰ ꓪꓴ-ꓢ ꓙ ꓖꓴ ꓟꓸ ꓖꓶ ꓢꓴ ꓥ ꓟ ꓥꓪ ꓠꓴꓽ ꓢꓷꓸ ꓡꓳ꓿ ꓠꓴ ꓮ ꓡꓲ ꓓꓵꓽ ꓙꓽˍ ꓟ ꓥꓪ ꓠꓴꓽ ꓔꓯ ꓐꓯ ꓖꓶ ꓡꓯ꓿ ꓢꓲ-ꓤ ꓔꓯ ꓒꓴ ꓐꓶ ꓓ ꓡ ꓐꓶ ꓟꓽ ꓓ ꓡ ꓐꓰ ꓠ ꓠꓬꓲ ꓝꓲˍ ꓡꓳ꓿ ꓖꓳ ꓡꓱ ꓥ ꓟꓲ ꓬꓰ-ꓢꓴ ꓠꓽ ꓬꓲ ꓪꓽ ꓥꓶˍ ꓟ ꓚꓴꓽ ꓬꓲ ꓔꓯ ꓢꓷꓸ ꓠꓬꓲ ꓬꓲ ꓪꓽ ꓔꓯ ꓠꓲꓹ ꓟ ꓠꓬꓲꓽ ꓔꓱꓹ ꓬꓲꓼ ꓢꓴ ꓐꓴꓳ꓾ ꓮꓸ ꓫꓵ ꓪꓴꓸ ꓠꓬꓲ ꓥꓪ ꓔꓯ ꓫꓵꓽ ꓠꓬꓲˍ ꓡ꓿ ꓔꓯ ꓒꓴ ꓐꓶ ꓓꓴ ꓓ-ꓠ-ꓣꓲ ꓕꓲ ꓒꓯꓼ ꓥꓪ ꓔꓯ ꓔꓯꓹ ꓖꓶ ꓡꓯ ꓐꓯ ꓗꓷ ꓠꓬ ꓬꓲ ꓪꓽ ꓡꓰ ꓬꓲ ꓔꓯ ꓓ-ꓠ-ꓣꓲ ꓕꓲ ꓒꓯꓼ ꓔꓯꓹ ꓖꓶ ꓡ ꓡꓳ꓿ ꓖꓳ ꓕꓯ ꓬꓲ ꓪꓽ ꓞꓳ ꓐꓬꓱꓽˍ ꓐꓰ ꓟꓬꓱ ꓕꓱ ꓟ ꓮꓽ ꓟ ꓔꓯ ꓟ ꓥ ꓡ ꓐꓰ ꓠ ꓠꓬꓲˍ ꓡꓳ꓿ ꓖꓳ ꓕꓯ ꓬꓲ ꓪꓽ ꓡꓰ ꓢꓲ-ꓤ ꓔꓯ ꓟ ꓥ ꓡꓳ ꓐꓰ ꓒꓳꓹ ꓖꓶˍ ꓡꓳ꓿ ꓖꓳ ꓡꓱ ꓠꓬ ꓬꓲ ꓡꓰ ꓬꓲ ꓪꓽ ꓔꓯ ꓖꓳ ꓡꓱ ꓥ ꓠꓬ ꓢꓲ-ꓤ ꓔꓯ ꓟ ꓢꓲ-ꓤ ꓔꓯ ꓖꓶ꓾ ꓪꓴ-ꓢ ꓔꓯ ꓟ ꓪꓴ-ꓢ ꓔꓯ ꓖꓶ ꓐꓰ ꓐꓯ ꓖꓶˍ ꓡꓳ꓿ ꓕꓱ ꓟ ꓔꓯ ꓬꓲ ꓪꓽ ꓐ ꓙꓽ ꓗꓷ ꓠꓬ ꓕꓲ ꓤ ꓟꓶ ꓬꓰ ꓢꓲ ꓠꓬꓲ ꓬꓲ ꓔꓯ ꓐꓰ ꓙꓰ ꓗꓷꓳ꓿ ꓬꓲꓼ ꓤ ꓠꓬꓲ ꓤ ꓐꓴ ꓮ ꓟꓶ ꓠ ꓠꓹ ꓗꓷ ꓟ ꓠꓬ ꓟ-ꓕꓲ-ꓕꓳ 22 ꓕꓱ 15 ꓝꓲꓸ ꓗꓪ ꓐꓰ 21 ꓝꓲꓸ ꓥ ꓡꓳ꓿ ꓒ-ꓡꓲ-ꓢꓲ ꓐꓴ ꓐꓰ ꓙꓴꓽ ꓗ ꓟꓸ ꓒ ꓐꓴ ꓠꓬ ꓢꓲ ꓒꓽ ꓬꓰ-ꓢꓴ ꓔꓯ ꓣꓴ ꓠꓲꓹ ꓫꓵˍ ꓡꓳ꓿ ꓬꓲ ꓔꓯ ꓠꓸ ꓣꓴ ꓠꓲꓹ ꓫꓵˍ ꓡꓳ꓿ ꓠ ꓠꓬꓲ ꓗꓷ ꓕꓱ ꓟ ꓠꓬ ꓮꓽ ꓘꓶꓸ ꓜꓲꓽ ꓣꓳ ꓟꓬ ꓑꓬ ꓓꓴ ꓧꓸ ꓡꓳ꓿ ꓮꓸ ꓫꓵ ꓐꓶꓸ ꓓꓴ ꓥ ꓐꓯ ꓠꓬ ꓢꓲ ꓒꓽ ꓬꓰ-ꓢꓴ ꓡꓰ ꓢꓲ-ꓤ ꓔꓯ ꓬꓲ ꓘꓳꓸ ꓐꓶ ꓐꓰ ꓐꓯ ꓠꓬ ꓬꓴ-ꓓ ꓡ ꓞꓳ ꓐꓴ ꓔꓯ ꓗꓸ ꓬꓯꓼ ꓟ ꓡꓰ ꓗꓹ ꓡꓳ꓿ ꓮꓸ ꓫꓵ ꓐꓶꓸ ꓓꓴ ꓥ ꓐꓯ ꓠꓬ ꓖꓳ ꓕꓯ ꓟ ꓦꓬꓼ ꓠꓬꓲ ꓗꓪ ꓬꓲ ꓪꓽ ꓗꓴꓷꓼ ꓔꓯ ꓣꓳ-ꓟ ꓡ ꓞꓳ ꓡꓰ ꓙꓵꓽ ꓔ ꓟ ꓑꓶꓸ ꓓꓴ ꓮꓽ ꓟ ꓟꓲ ꓬꓲ ꓘꓳꓸ ꓐꓶ ꓠꓲꓹ ꓟꓽ ꓫꓵ꓿ ꓕꓱ ꓟ ꓡꓰ ꓐꓰ ꓢꓲ-ꓤ ꓔꓯ ꓬꓲ ꓘꓳꓸ ꓐꓶ ꓟꓽ ꓛꓵ ꓒꓴ ꓖꓶ ꓟꓽ ꓛꓵ ꓐꓰ ꓐꓯ ꓗꓷ ꓠꓬ ꓖꓳ ꓕꓯ ꓙꓵꓽ ꓔꓬ ꓟ ꓢꓲ-ꓤ ꓔꓯ ꓒꓳꓹ ꓔ ꓟ ꓡꓰ ꓗꓹ ꓡꓳ꓿ ꓮ ꓡꓲ ꓕꓲ ꓘꓶꓽ ꓟ ꓐꓯ ꓥ ꓟꓲ ꓬꓲ ꓠꓬ ꓟꓽ ꓡꓲ ꓗꓷ꓿ ꓖꓳ ꓡꓱ ꓐꓯ ꓥ ꓟꓲ ꓪꓴ-ꓢ ꓥ ꓟ ꓢꓲ ꓒꓽ ꓬꓰ-ꓢꓴ ꓠꓬ ꓠꓬꓲꓽ ꓗꓴꓸ ꓝꓲꓸ ꓗꓪ ꓝꓴꓸ ꓡꓲ ꓓꓴ ꓬꓰ ꓡꓳ꓿ ꓬꓲ ꓪꓽ ꓔꓯ ꓓ-ꓠ-ꓣꓲ ꓒꓴ ꓑꓲꓸ ꓕꓲ ꓒꓯꓼ ꓓꓰꓽ ꓢꓲ ꓠꓬꓲ ꓕꓱ ꓟ ꓮꓽ ꓟ ꓐꓱꓽ ꓓ ꓡ ꓐꓰ ꓠ ꓠꓬꓲ ꓢꓲ ꓢꓲ-ꓤ ꓔꓯ ꓟ ꓢꓲ-ꓤ ꓔꓯ ꓖꓶ꓾ ꓪꓴ-ꓢ ꓔꓯ ꓟ ꓪꓴ-ꓢ ꓔꓯ ꓖꓶ ꓐꓰ ꓐꓯ ꓢꓲ ꓠꓬꓲ ꓟꓸ ꓖꓶ ꓡꓳ꓿ ꓟꓸ ꓟꓲ ꓕꓱ ꓟ ꓗꓪ ꓐꓰ ꓣꓳ ꓔꓯ ꓬꓲ ꓪꓴꓸ ꓕꓲ ꓫꓵꓽ ꓟ ꓐꓯ ꓟꓴ ꓖꓶ ꓡ ꓟ ꓠꓬ ꓪꓴ-ꓢ ꓠꓬ ꓣꓳ ꓔꓯ ꓗꓳ ꓓꓵꓽ ꓐꓰ ꓦ ꓠꓬꓲꓽ ꓔꓱꓹ ꓕꓱ ꓡꓱ ꓐꓰ ꓚꓰꓼ ꓕ ꓖꓶ ꓡꓳ꓿ ꓦ ꓐꓱ ꓶ ꓫꓬꓼ ꓕꓱ ꓟ ꓡꓰ ꓐꓰ ꓗꓳ ꓓꓵꓽ ꓐꓱ ꓶ ꓥ ꓟꓲ ꓫꓬꓼ ꓕꓱ ꓠ ꓗꓹ ꓡꓳ꓿ ꓢꓲ-ꓤ ꓔꓯ ꓟ ꓢꓲ-ꓤ ꓔꓯ ꓖꓶ꓾ ꓪꓴ-ꓢ ꓔꓯ ꓟ ꓪꓴ-ꓢ ꓔꓯ ꓖꓶ ꓐꓰ ꓢꓲ ꓒꓽ ꓬꓰ-ꓢꓴ ꓐꓯ ꓔ ꓟ ꓡꓰ ꓐꓰ ꓣꓳ ꓕꓲ ꓠꓬꓲ ꓕꓲ ꓠꓬꓲ ꓞꓳ ꓙꓳ ꓟ ꓦꓬꓼ ꓠꓬꓲ ꓗꓪ ꓪꓴ-ꓢ ꓔꓯ ꓟ ꓪꓴ-ꓢ ꓔꓯ ꓖꓶ ꓔꓬ ꓡ ꓟꓽ ꓥ ꓠꓬ ꓣꓳ ꓒꓴ ꓧꓪ ꓠꓹ ꓟ ꓐꓱ ꓶ ꓡꓰ ꓢꓲ-ꓤ ꓔꓯ ꓖꓶ ꓠꓹ ꓟ ꓐꓱ ꓶ ꓡꓰ ꓕꓲ ꓠꓬꓲ ꓡꓱꓸ ꓗꓪ ꓮ ꓡꓲ ꓐꓰ ꓞꓲ ꓪꓴ-ꓢ ꓔꓯ ꓬꓲ ꓙꓱ ꓖꓶ ꓢꓲ ꓠꓬꓲ ꓣꓳ ꓐꓱ ꓶ ꓬꓲ ꓙꓱ ꓟꓬꓽ ꓠꓬꓲ ꓖꓶ ꓡ ꓟ ꓓꓵꓽ ꓙꓽ ꓠꓬꓲ ꓓꓴ ꓥ ꓡꓳ꓿ ꓪꓴ-ꓢ ꓔꓯ ꓥ ꓟꓲ ꓬꓲ ꓙꓱ ꓖꓶ ꓢꓲ ꓠꓬꓲ ꓣꓳ ꓧꓪ ꓜꓽ ꓧꓪ ꓓꓳ ꓟ ꓗꓪ꓾ ꓬꓲꓻ ꓜꓽ ꓬꓲꓻ ꓓꓳ ꓟ ꓗꓪ꓾ ꓔꓶ ꓜꓽ ꓔꓶ ꓓꓳ ꓟ ꓗꓪ ꓬꓲ ꓙꓱ ꓖꓶ ꓕꓱ ꓡꓱ ꓐꓰ ꓔꓲ ꓟꓬꓸ ꓬꓲ ꓙꓱ ꓖꓶ ꓔꓬ ꓡ ꓐꓯ ꓟ ꓣꓳ ꓔꓯ ꓠꓬꓲ ꓠꓬꓲ ꓢꓯꓸ ꓕꓲ ꓧꓪ ꓓꓵꓽ ꓙꓽ ꓠꓬꓲ ꓝꓲˍ ꓟ ꓥ ꓡꓳ꓿ ꓥ ꓡꓳ꓿ ꓪꓴ-ꓢ ꓠꓬ ꓣꓳ ꓔꓯ ꓧꓪꓽ ꓗꓳ ꓓꓵ ꓠꓬꓲ ꓔꓱꓹ ꓕꓱ ꓡꓱ ꓐꓰ ꓚꓰꓼ ꓔ ꓖꓶˍ ꓟ ꓑꓶꓸ ꓓꓴ ꓧꓪꓽ ꓗꓳ ꓓꓵ ꓐꓱ ꓥ ꓟꓲ ꓫꓬꓼ ꓕꓵꓼ ꓠ ꓗꓹ ꓥꓳ꓿ ꓦ ꓔꓯ ꓟꓴ ꓥ ꓟꓲ ꓫꓬꓼ ꓕꓵꓼ ꓠꓹ ꓟ꓾ ꓝꓶ ꓞꓶꓸ ꓠꓹ ꓟ꓾ ꓬꓲ ꓙꓱ ꓖꓶ ꓠꓹ ꓟ꓾ ꓪꓴ-ꓢ ꓔꓯ ꓟ ꓪꓴ-ꓢ ꓔꓯ ꓖꓶ ꓠꓹ ꓟ꓾ ꓞꓲ ꓐꓱ ꓕꓲ ꓐꓱ ꓖꓶ ꓠꓹ ꓟ ꓕꓱ ꓡꓱ ꓐꓰ ꓪꓴ-ꓢ ꓡꓰ ꓣꓳ ꓔꓯ ꓬꓲꓼ ꓠꓬꓲꓸ ꓖꓶ ꓡ ꓡꓳ꓿ ꓝꓮꓲ ꓠꓬꓲꓽ ꓫꓵꓽ ꓕꓲ ꓫꓵꓽ ꓟ ꓠꓬ ꓒ-ꓡꓲ-ꓢꓲ ꓐꓴ ꓐꓰ ꓙꓱꓽ ꓗ ꓟꓸ ꓒ ꓐꓴ ꓠꓬ ꓢꓲ ꓒꓽ ꓬꓰ-ꓢꓴ ꓔꓯ ꓬꓲ ꓪꓺꓼ ꓕꓱ ꓡꓱ ꓐꓰ ꓕꓴˍ ꓡꓳ꓿ ꓬꓲ ꓪꓴꓸ ꓔꓯ ꓬꓲ ꓠꓬ ꓢꓲ ꓒꓽ ꓬꓰ-ꓢꓴ ꓔꓯ ꓕꓯꓽ ꓖꓶˍ ꓡꓳ꓿ ꓢꓲ ꓒꓽ ꓬꓰ-ꓢꓴ ꓠꓬ ꓮꓽ ꓘꓶꓸ ꓓꓻˍ ꓡꓳ꓿ ꓮꓽ ꓟ ꓒꓬꓱꓽ ꓔꓯ ꓥ ꓟꓲ ꓟꓽ ꓔꓳꓹ꓾ ꓮ ꓡꓲ ꓫꓵꓽ ꓔꓯ ꓥ ꓟꓲ ꓟꓽ ꓙꓳ꓾ ꓠꓴ ꓐꓱ ꓶ ꓠꓬ ꓟꓲ ꓠꓯ ꓞꓳ ꓤ ꓟꓬꓱ ꓠꓬ ꓬꓲ ꓖꓳꓽ ꓥꓳ꓿ ꓠꓴ ꓠꓬ ꓮꓽ ꓘꓶꓸ ꓓꓻˍ ꓡꓳ ꓕꓱ ꓡꓱ ꓐꓰ ꓐꓯ ꓢꓲ ꓠꓬꓲ ꓕꓯꓽ ꓢꓲ ꓠꓬꓲ ꓢꓲ ꓒꓽ ꓬꓰ-ꓢꓴ ꓔꓯ ꓬꓲ ꓪꓽ ꓫꓸ ꓕꓱˍ ꓡꓳ꓿ ꓗꓳ ꓡꓱ ꓐꓯ ꓥ ꓟꓲ ꓢꓲ ꓒꓽ ꓬꓰ-ꓢꓴ ꓠꓬ ꓬꓲ ꓪꓽ ꓠꓲꓹ ꓟ ꓔꓯ ꓢꓷꓸˍ ꓡꓳ꓿ ꓠꓬꓲ ꓟ ꓠꓬꓲꓽ ꓔꓱꓹ ꓣꓱꓽ ꓢꓴ ꓔꓯ ꓢꓷꓸˍ ꓡꓳ꓿ ꓬꓲꓼ ꓤ ꓠꓬꓲ ꓤ ꓐꓴ ꓟꓸ ꓟꓲ ꓕꓱ ꓟ ꓗꓪ ꓐꓰ ꓠꓬꓲꓽ ꓫꓵꓽ ꓕꓲ ꓫꓵꓽ ꓣꓳ ꓔꓯ ꓐꓯ ꓟꓴ ꓖꓶ ꓡ ꓟ ꓠꓬ ꓢꓴ ꓡꓰ ꓣꓳ ꓔꓯ ꓕꓲ ꓡ ꓕ ꓑꓳꓸ꓾ ꓢꓴ ꓡꓰ ꓣꓳ ꓔꓯ ꓜꓲꓻˍ ꓡꓳ ꓐꓰ ꓐꓯ ꓡ ꓕ ꓑꓳꓸ ꓕꓽ ꓗꓹ ꓞꓲꓽ ꓔꓬ꓿ ꓮꓸ ꓫꓵ ꓑꓶꓸ ꓓꓴ ꓥ ꓐꓯ ꓠꓬ ꓔꓲ ꓖ ꓕꓲ ꓧꓪꓹ ꓟ ꓠꓬ ꓣꓳ ꓔꓯ ꓣꓳ ꓔꓬ ꓗꓪ ꓞꓳ ꓕꓲ ꓫꓵꓽ ꓫꓵꓽ ꓣꓴ ꓠꓲꓹ ꓫꓵˍ ꓫꓵꓽ꓾ ꓣꓳ ꓔꓯ ꓠꓬꓲꓸ ꓛꓲ ꓠꓲꓹ ꓫꓵˍ ꓫꓵꓽ꓾ ꓗꓽ ꓔ ꓠꓲꓹ ꓫꓵˍ ꓫꓵꓽ꓾ ꓣꓳ ꓔꓯ ꓟꓸ ꓜꓽ ꓠꓲꓹ ꓫꓵˍ ꓫꓵꓽ ꓕꓱ ꓡꓱ ꓫꓵꓽ ꓙꓳ ꓡ ꓗꓪ ꓡꓳ꓿ ꓗꓳ ꓡꓱ ꓠꓬꓲ ꓕꓱ ꓡꓱ ꓫꓵꓽ ꓐꓯ ꓘꓶ ꓐꓹ ꓙꓽ ꓕꓯ ꓣꓳ ꓠꓬ ꓠꓲꓹ ꓟ ꓜ ꓣꓳˍ ꓟ ꓡꓰ ꓐꓰ ꓜꓽ ꓜꓲꓼ ꓢꓲ ꓠꓬꓲ ꓞꓳ ꓣꓳ ꓠꓹ ꓟ ꓬꓳ ꓚꓰꓼˍ ꓡꓳ꓿ ꓠꓬꓲꓸ ꓠꓬꓲ ꓢꓲ ꓒꓽ ꓬꓰ-ꓢꓴ ꓠꓬ ꓬꓲ ꓪꓽ ꓐꓯ ꓘꓶ ꓠꓬꓲꓽ ꓗꓴꓸ ꓝꓲˍ ꓗꓪ ꓐꓰ ꓡꓲꓹ ꓙꓰˍ ꓟ ꓗꓪ ꓐꓰ ꓣꓳ ꓥ ꓟꓲ ꓢꓷꓸ ꓠꓲꓹ ꓜꓳ ꓜꓳ ꓡꓰ ꓐꓰ ꓡꓲꓹ ꓙꓰ ꓐ ꓡ ꓠꓹ ꓟ ꓢꓲ ꓒꓽ ꓬꓰ-ꓢꓴ ꓬꓲ ꓚꓱꓹ ꓕꓲ ꓚꓱꓹ ꓣꓳ ꓔꓯ ꓟꓸ ꓖꓶ ꓔꓲ ꓡꓳ꓿ ꓢꓲ ꓒꓽ ꓬꓰ-ꓢꓴ ꓠꓬ ꓣꓳ ꓔꓯ ꓮꓸ ꓖꓴꓽˍ ꓡꓰ ꓐꓰ ꓒꓴ ꓢꓲ ꓠꓬꓲ ꓩꓴˍ ꓡꓰ ꓐꓰ ꓕꓲ ꓠꓹ ꓟ ꓣꓳ ꓔꓯ ꓟꓸ ꓖꓶ ꓡ ꓟ ꓡꓰ ꓐꓰ ꓠꓸ ꓑꓳ ꓐꓽˍ ꓟ ꓟꓬ ꓢꓶꓽ ꓕꓯˍ ꓟ ꓞꓳ ꓤ ꓒꓵꓽ ꓡ ꓠꓹ ꓟ ꓢꓲ ꓒꓽ ꓬꓰ-ꓢꓴ ꓣꓳ ꓔꓯ ꓠꓲꓹ ꓫꓵˍ ꓡꓳ꓿ ꓗꓳ ꓡꓱ ꓠꓬꓲ ꓢꓲ ꓒꓽ ꓬꓰ-ꓢꓴ ꓬꓲ ꓢꓲꓽ ꓫꓬ ꓟ ꓦ ꓗꓪ ꓐꓰ ꓮ ꓡꓲ ꓫꓵꓽ ꓔꓯ ꓥ ꓟꓲ ꓕꓲ ꓕꓲ ꓡꓲ ꓬꓲꓼ ꓗꓪ ꓟ ꓣꓳ ꓔꓯ ꓐꓯ ꓟꓴ ꓖꓶ ꓡ ꓔꓬ ꓡꓳ꓿ ꓗꓳ ꓡꓱ ꓠꓬꓲ ꓬꓲꓼ ꓤ ꓠꓬꓲ ꓤ ꓐꓴ ꓠꓬꓲꓸ ꓠꓬꓲ ꓢꓲꓽ ꓫꓬ ꓕꓳ ꓗꓪ ꓐꓰ ꓣꓳ ꓪꓴ-ꓢ ꓔꓯ ꓟ ꓪꓴ-ꓢ ꓔꓯ ꓖꓶ ꓢꓲ ꓠꓬꓲ ꓮ ꓡꓲ ꓗꓪ ꓥ ꓟꓲ ꓧꓪꓸ ꓞꓲꓼ ꓞꓲꓼ ꓡꓰ ꓕꓲ ꓕꓲ ꓡꓰ ꓚꓬꓴ ꓥꓳ ꓐꓯ ꓠꓬ ꓣꓳ ꓔꓯ ꓮꓽ ꓟ ꓟꓲ ꓬꓲ ꓪꓽ ꓕꓴ ꓟꓽ ꓐ ꓡ ꓟ ꓡꓰ ꓐꓰ ꓣꓳ ꓗꓪ ꓐꓰ ꓪꓴ-ꓢ ꓟꓬꓱ ꓓꓳꓽ ꓓꓳ ꓥꓳ꓿ ꓮꓽ ꓙꓵ ꓢꓴ ꓔꓯ ꓢꓸ ꓟꓳ꓿